ꓙꓵꓻ ꓢꓴ ꓢꓲ ꓒꓽ ꓠꓯꓸ ꓗꓪ ꓧꓪ ꓧꓪ ꓠꓬꓲ ꓠꓬꓲ ꓗꓪ ꓣꓳ ꓪꓴ-ꓢ ꓐꓯ ꓘꓶ ꓕꓱ ꓡꓰ ꓐꓰ ꓢꓳ ꓣꓳ ꓓꓴ ꓟꓸ ꓟꓲ ꓠꓬ ꓡꓴꓽ ꓘꓹ ꓕꓳ ꓶ 13 ꓕꓱ 10 ꓝꓲꓸ ꓐꓰ 17 ꓝꓲꓸ ꓗꓪ ꓛꓲ ꓥ ꓡꓳ꓿ ꓠꓽ ꓦꓲ ꓠꓬꓲ ꓗꓪ ꓬꓰ-ꓢꓴ ꓠꓬ ꓜꓲ ꓦꓲ ꓕꓲ ꓦꓲ ꓗꓪ ꓟꓸ ꓟꓲ ꓟꓸ ꓔꓬ ꓕꓯ ꓗꓳ ꓗꓪ ꓠꓲꓽ ꓡꓰ 18 ꓘꓳꓼ ꓘꓶꓻ ꓡꓶꓽ ꓢꓲ ꓙꓵꓽ ꓝꓲꓸ ꓘꓴꓸ ꓡꓰ ꓢꓲ ꓠꓬꓲ ꓮ ꓡꓲ ꓟꓬꓱ ꓔꓱꓹ ꓡꓰ ꓟꓽ ꓠ ꓟ ꓜ ꓟꓶ ꓜꓽ ꓕꓲ ꓣꓳ ꓔꓬ ꓡꓳ꓿ ꓬꓰ-ꓢꓴ ꓡꓳꓸ ꓟꓶ ꓗꓷ ꓠꓬ ꓬꓲ ꓔꓯ ꓘꓴꓽ ꓔꓯ ꓡ ꓢꓲ ꓜ ꓟꓶ ꓜꓽꓳ꓾ ꓠꓻ ꓓꓴ ꓕꓱ ꓟ ꓗꓪ ꓐꓰ ꓠꓴ ꓔꓯ ꓩꓴ ꓗꓷꓳ ꓐꓯ ꓖꓶˍ ꓡꓳ꓿ ꓖꓳ ꓡꓱ ꓢꓲ ꓬꓲ ꓡꓯꓼ ꓒꓯꓹ ꓠꓬꓲ ꓐ ꓬꓲ ꓕꓯꓽ ꓢꓲ ꓗꓪ ꓚꓰꓹ ꓗꓷ ꓠꓬ ꓞꓹ ꓐꓲ ꓬꓲ ꓙꓵꓽ ꓝꓲꓸ ꓔꓱꓹ ꓡꓰ ꓠꓬꓲ ꓬꓲ ꓠꓬ ꓪꓴ-ꓢ ꓔꓯ ꓟꓲ ꓓꓳꓽ ꓖꓶˍ ꓡꓳ꓿ ꓜꓲꓼ ꓦꓲ ꓙꓵꓽ ꓒ ꓠꓬ ꓠꓽ ꓦꓬꓼ ꓠꓬꓲ ꓗꓪ ꓬꓰ-ꓢꓴ ꓡꓰ ꓠꓻ ꓫꓬꓻ ꓟ ꓪꓴꓸ ꓠꓬꓲ ꓠꓲꓹ ꓟ ꓦꓶ ꓢꓲ ꓗꓳ ꓗꓪ ꓜꓲꓼ ꓞꓹ ꓢꓴ ꓔꓯ ꓟꓲ ꓠꓬꓲ ꓓꓻ ꓟ ꓦꓬꓼ ꓠꓬꓲ ꓛꓳꓼ ꓠꓬꓲ ꓙꓳˍ ꓡꓳ꓿ ꓖꓳ ꓛꓳꓼ ꓠꓬꓲ ꓗꓪ ꓠꓻ ꓫꓬꓻ ꓡ ꓛꓲˍ ꓡꓳ꓿ ꓠꓽ ꓦꓬꓼ ꓠꓬꓲ ꓗꓪ ꓠꓽ ꓕꓽ ꓡꓯ ꓐꓯˍ ꓡꓳ꓿ ꓖꓳ ꓕꓯ ꓢꓲ ꓒꓽ ꓡꓰ ꓬꓲ ꓔꓯ ꓒꓳꓹ ꓖꓶ ꓢꓲ ꓠꓲꓹ ꓟ ꓠꓬꓲꓽ ꓔꓱꓹ ꓣꓱꓽ ꓢꓴ ꓐꓴꓳ꓾ ꓠꓴ ꓪꓽ ꓮꓽ ꓟ ꓥ ꓟꓲ ꓠꓽ ꓦꓬꓼ ꓠꓬꓲ ꓗꓪ ꓙꓲꓽ ꓤ ꓐꓱ ꓗꓪ ꓐꓰ ꓮꓸ ꓠꓬꓲꓽˍ ꓐꓰ ꓕꓳ ꓡ ꓟꓴꓽ ꓔꓯ ꓒꓴ ꓢꓲ ꓬꓲꓻ ꓙꓬ ꓓꓳ ꓖꓴ ꓗꓪ ꓢꓲ ꓙꓰˍ ꓡꓳ ꓟꓽ ꓥ ꓡ꓿ ꓖꓳ ꓡꓱ ꓥ ꓠꓬ ꓢ-ꓓꓰ ꓡꓰ 18 ꓘꓳꓼ ꓞꓳꓹ ꓔ ꓟ ꓮ-ꓐ-ꓡ-ꓦ ꓞꓲ ꓤ ꓡꓯꓹ ꓤ ꓜ ꓟꓶ ꓤ ꓕꓱ ꓟ ꓔꓯ ꓠꓽ ꓦꓬꓼ ꓠꓬꓲ ꓗꓪ ꓟꓲ ꓬꓲ ꓔꓯ ꓞꓳꓹ ꓔ ꓟ ꓞꓳꓹ ꓚ ꓗꓪ ꓐꓰ ꓒꓶꓻ ꓖꓶ ꓠꓯꓸ ꓡꓳ ꓟꓽ ꓥ ꓡ ꓐꓯˍ ꓡꓳ꓿ ꓬꓲ ꓕꓱ ꓡꓱ ꓐꓯ ꓗꓷ ꓠꓬ ꓬꓲ ꓔꓯ ꓔꓳꓹ ꓢꓴ ꓮꓽ ꓙꓵ ꓫꓸ ꓔꓴ ꓡꓰꓳ꓿ ꓖꓳ ꓡꓱ ꓢꓲ ꓬꓲ ꓬꓰˍ ꓟ ꓓꓴꓽ ꓙꓽ ꓟꓶ ꓓꓴ ꓮꓽ ꓙꓵ ꓑꓶꓸ ꓓꓴ ꓑ ꓫꓵꓽ ꓐꓴ ꓠꓽ ꓗꓹ ꓛꓲˍ ꓡꓳ꓿ ꓕꓱ ꓟ ꓠꓬ ꓮꓸ ꓓꓲꓽ ꓒꓴˍ ꓟ ꓪꓴ-ꓢ ꓐꓯ ꓘꓶ ꓥ ꓡꓳ꓿ ꓟꓸ ꓟꓲ ꓗꓪ ꓪꓴ-ꓢ ꓡꓰ 18 ꓘꓳꓼ ꓘꓶꓻ ꓡꓶꓽ ꓢꓲ ꓙꓵꓽ ꓝꓲꓸ ꓘꓴꓸ ꓡꓰˍ ꓟ ꓤ ꓟꓶ ꓤ ꓔꓯ ꓫꓬꓹ ꓓꓻ ꓡꓰˍ ꓟ ꓟꓸ ꓟꓲ ꓥ ꓡꓳ꓿ ꓪꓴ-ꓢ ꓠꓬ ꓞꓳ ꓐꓳ ꓞꓳ ꓫꓸ ꓟꓽ ꓐꓱ ꓬꓲ ꓔꓯ ꓣꓱꓽ ꓬꓯꓼ ꓔꓬ ꓢꓴ ꓐꓴ ꓐꓱ ꓶ ꓕꓲ ꓡꓰꓹꓼ ꓣꓱꓽ ꓙ ꓡꓳ ꓐꓯˍ ꓟ ꓔꓯ ꓣꓳꓽ ꓪ ꓜꓲ ꓓꓴꓽ ꓙꓽ ꓛꓲ ꓡ ꓟ ꓥ ꓡꓳ꓿ ꓖꓳ ꓡꓱ ꓠꓬꓲ ꓪꓴ-ꓢ ꓔꓯ ꓦ ꓡꓱ ꓢꓲ ꓙꓲ ꓚꓱꓹ ꓗꓪ ꓛꓳ ꓔꓬ ꓕꓯ ꓫꓸ ꓓꓴ ꓘꓶꓻ ꓡꓶꓽ ꓓꓴ ꓙꓳ ꓡ ꓥ ꓟꓲ ꓪꓴ-ꓢ ꓥꓪ ꓠꓯꓸꓼ ꓗꓪ ꓔꓬ ꓡꓳ꓿ ꓥꓪ ꓔꓯ ꓬꓲꓻ ꓙ ꓔꓬ ꓡꓳ ꓐꓯˍ ꓟ ꓔꓯ ꓮ ꓕꓯˍ ꓟꓲ ꓘꓳ ꓣꓴ ꓢꓲ ꓙꓲ ꓠꓲꓹ ꓚꓱꓹ ꓗꓪ ꓪ ꓜꓲ ꓢꓯꓸ ꓕꓴ ꓙꓲ ꓡꓯ ꓐꓰ ꓐꓯ ꓢꓲ ꓟꓸ ꓟꓲ ꓕꓲ ꓗꓪ ꓠꓽ ꓥꓳ꓿ ꓮꓽ ꓙꓵ ꓔꓯ ꓫꓸ ꓟꓳ꓿